ꓠꓴ ꓤꓲ ꓗꓪ ꓪꓴ-ꓢ ꓢꓷꓸ ꓢꓷꓸ ꓡꓰ ꓬꓰ ꓙ ꓡ ꓫꓵꓽ ꓦꓬꓼ ꓠꓬꓲ ꓠꓴ ꓔꓳ ꓜꓳꓽ ꓠꓬꓲ ꓡ꓿ ꓕꓱ ꓟ ꓠꓬ ꓪꓴ-ꓢ ꓥ ꓡꓳ꓿ ꓪꓴ-ꓢ ꓟꓽ ꓥ ꓠꓬ ꓕꓱ ꓡꓱ ꓒꓵꓽ ꓡ ꓟꓽ ꓓ ꓐꓰ ꓐꓯ ꓪ ꓡ ꓬꓰ ꓫꓵꓽ ꓢꓷꓸ ꓙ ꓟꓳ ꓙ ꓓꓴ ꓕꓲ ꓚꓰꓽ ꓫꓵꓽ ꓠꓴ ꓔꓯ ꓙꓳˍ ꓡ ꓐꓰ ꓕꓲ ꓣꓳ ꓣꓳ ꓠꓴ ꓔꓯ ꓠ ꓠꓬꓲ ꓡ ꓥꓳ ꓐꓯ ꓠꓬ ꓪꓴ-ꓢ ꓔꓯ ꓙꓲ-ꓢꓴ ꓮꓽ ꓙꓵ ꓠꓬ ꓕꓲ ꓘꓳ ꓟꓽ ꓥ ꓠꓬ ꓕꓲ ꓘꓳ ꓙꓳˍ ꓫꓵꓽ ꓡꓰ ꓥꓳ꓿ ꓪꓴ-ꓢ ꓔꓯ ꓢꓷꓸ ꓡꓰ ꓗꓸ ꓠꓯꓸ ꓬꓰ-ꓢꓴ ꓔꓯ ꓢꓷꓸ ꓡꓰ ꓗꓸ ꓠꓯꓸ ꓣꓳꓽ ꓤꓲ ꓗꓪ ꓟꓽ ꓓꓵꓽ ꓙꓽ ꓔ ꓫꓵꓽ ꓟꓽ ꓥꓳ ꓡꓳꓸ ꓔ ꓫꓵꓽ ꓮꓽ ꓘꓶꓸ ꓓꓳ ꓡ ꓫꓵꓽ ꓥꓳ ꓐꓰ ꓥꓪ ꓙꓬ ꓡꓳ꓿ ꓮꓸ ꓫꓵ ꓑꓶꓸ ꓓꓴ ꓥ ꓡ ꓐꓯ ꓠꓬ ꓢꓲ ꓒꓽ ꓬꓰ-ꓢꓴ ꓠꓬ ꓚꓵ ꓚꓵ ꓬꓰ ꓢꓲ ꓠꓬꓲ ꓕꓲ ꓣꓳ ꓗꓪ ꓡꓰ ꓕꓲ ꓣꓳ ꓔꓯ ꓟꓽ ꓪꓽ ꓟ ꓚꓱꓹ ꓡꓰ ꓬꓲ ꓡꓰ ꓘꓴ ꓔꓬ ꓡꓳ꓿ ꓬꓲꓻ ꓙ ꓔꓬ ꓡꓳ꓿ ꓔꓳꓹ ꓙ ꓔꓬ ꓡꓳ꓿ ꓖꓳ ꓡꓱ ꓠꓬꓲ ꓢꓸ ꓟꓳ ꓢꓲ ꓠꓴ ꓢꓷꓸ ꓙ ꓟꓳ ꓙ ꓓꓴ ꓕꓲ ꓢꓯꓸ ꓬꓰ ꓖꓶ ꓡꓯ ꓐꓰ ꓕꓲ ꓣꓳ ꓣꓳ ꓠꓴ ꓔꓯ ꓓꓰꓽ ꓡ ꓠꓬ ꓮꓽ ꓟ ꓔꓯ ꓥ ꓟꓲ ꓐꓯ ꓓꓴ ꓙꓳˍ ꓥꓳ꓿ ꓕꓱ ꓟ ꓠꓬ ꓬꓲ ꓚꓬ ꓥꓳ꓿ ꓖꓳ ꓡꓱ ꓠꓬꓲ ꓣꓳꓽ ꓤꓲ ꓗꓪ ꓕꓱ ꓟ ꓠꓬ ꓪꓴ-ꓢ ꓬꓰ ꓙ ꓫꓴꓽ ꓥ ꓡꓳ꓿ ꓕꓱ ꓟ ꓠꓬ ꓪꓴ-ꓢ ꓣꓳꓽ ꓛꓰꓽ ꓥ ꓡꓳ ꓐꓰ ꓣꓳꓽ ꓟꓬ ꓢꓲꓽ ꓟꓳꓸ ꓟꓳꓸ ꓡꓰ ꓕꓱ ꓡꓰ ꓗꓷ ꓡꓰ ꓫꓵꓽ ꓮꓽ ꓟꓬꓹ ꓙꓳˍ ꓥꓳ꓿ ꓣꓳꓽ ꓢ ꓙꓰ ꓟꓶꓽ ꓙꓲ ꓓꓴ ꓔꓳꓹ ꓜꓳꓽˍ ꓟ ꓦꓬꓼ ꓠꓬꓲ ꓗꓪ ꓥ ꓟꓲ ꓠꓸ ꓤ ꓒꓬꓽ ꓤ ꓔꓳꓹ ꓜꓳꓽˍ ꓟ ꓦꓬꓼ ꓠꓬꓲ ꓗꓪ ꓥ ꓟꓲ ꓮ ꓡꓲ ꓪꓰ ꓬꓲꓼ ꓖꓳ ꓒꓳꓹ ꓟꓽ ꓠ ꓠꓹ ꓐꓰ ꓫꓬꓼ ꓦ ꓢꓸ ꓟ ꓦꓬꓼ ꓠꓬꓲ ꓗꓪ ꓥ ꓟꓲ ꓪꓴ-ꓢ ꓡꓰ ꓕꓲ ꓣꓳ ꓣꓳ ꓗꓪ ꓐꓰ ꓝꓲ ꓩꓴ ꓡ ꓢꓲ ꓠꓬꓲ ꓣꓳ ꓔꓯ ꓫꓬꓼ ꓦ ꓓꓻ ꓡꓰ ꓝꓲ ꓫꓵꓽ ꓓꓻ ꓡꓰ ꓝꓲ ꓫꓵꓽ ꓗꓳꓸ ꓙꓽ ꓙꓰ ꓝꓲ ꓫꓵꓽ ꓕꓱ ꓡꓱ ꓫꓵꓽ ꓮꓽ ꓟ ꓥ ꓟꓲ ꓔꓳ ꓜꓳꓽ ꓙꓰˍ ꓥꓳ꓿ ꓕꓱ ꓟ ꓠꓬ ꓪꓴ-ꓢ ꓔꓯ ꓣꓳ ꓠꓲꓹ ꓠꓵ ꓡꓰˍ ꓟ ꓪꓴ-ꓢ ꓔꓯ ꓣꓳ ꓙꓵꓻ ꓡꓰˍ ꓟ ꓬꓲ ꓞꓲ ꓕꓲ ꓝꓲꓸ ꓐꓰ ꓕꓱ ꓡꓰ ꓐꓯ ꓠ ꓗꓹ ꓡꓳ꓿ ꓣꓳ ꓢꓸ ꓠꓯ ꓠꓬ ꓠꓬꓲꓽ ꓠꓽ ꓕꓲ ꓠꓽ ꓟ ꓜꓻ ꓝꓲꓸ ꓝꓲꓸ ꓧꓪꓽ ꓝꓲꓸ ꓝꓲꓸ ꓦꓬꓼ ꓠꓬꓲ ꓢꓲ ꓒꓽ ꓦꓬꓼ ꓠꓬꓲ ꓥ ꓡꓳ꓿ ꓟꓸ ꓟꓲ ꓘꓴꓽ ꓗꓪ ꓣꓳ ꓐꓯ ꓙꓽ ꓪ ꓟ ꓢꓲꓽ ꓛꓬ ꓕꓳ ꓶ ꓠꓬ ꓟ-ꓘꓳ ꓕꓳ ꓶ 9 ꓕꓱ 20 ꓝꓲꓸ ꓗꓪ ꓐꓰ 10 ꓝꓲꓸ ꓗꓪ ꓞꓲ ꓥ ꓡꓳ꓿ ꓟꓸ ꓟꓲ ꓘꓴꓽ ꓗꓪ ꓠꓬ ꓢꓲ ꓒꓽ ꓬꓰ-ꓢꓴ ꓠꓬ ꓪꓽ ꓝꓲ ꓕꓯꓽ ꓢꓲ ꓗꓪ ꓓꓯ ꓢꓲ ꓠꓬꓲ ꓬꓲ ꓝꓲ ꓓꓴ ꓐꓴ ꓢꓪꓽ ꓣꓳ ꓔꓯ ꓬꓲ ꓪꓽ ꓟꓲꓽ ꓙꓬ ꓗꓪ ꓶꓻ ꓒꓬꓱꓽ ꓑꓶ ꓟꓸ ꓖꓶˍ ꓟ ꓟꓸ ꓟꓲ ꓥ ꓡꓳ꓿ ꓒꓲ-ꓕꓱ ꓬ-ꓗꓴ ꓐꓰ ꓬꓳ-ꓦ ꓬꓲ ꓪꓽ ꓟꓲꓽ ꓙꓬ ꓗꓪ ꓢꓲ ꓒꓽ ꓬꓰ-ꓢꓴ ꓠꓬ ꓶꓻ ꓒꓬꓱꓽ ꓑꓶ ꓡꓰˍ ꓡꓳ꓿ ꓢꓲ ꓒꓽ ꓬꓰ-ꓢꓴ ꓠꓬ ꓶꓻ ꓒꓬꓱꓽ ꓑꓶ ꓡꓰ ꓢꓲ ꓠꓬꓲ ꓲ-ꓡꓲ-ꓬ ꓐꓰ ꓟꓳ-ꓫꓲ ꓐꓰ ꓕꓱ ꓡꓰ ꓕꓱ ꓡꓯꓽ ꓘꓳˍ ꓡꓳ ꓐꓯˍ ꓟ ꓣꓳ ꓐ ꓙꓽ ꓪˍ ꓡꓳ꓿ ꓬꓲ ꓝꓲ ꓓꓴ ꓐꓴ ꓢꓽ ꓣꓳ ꓥ ꓟ ꓒꓲ-ꓕꓱ ꓬ-ꓗꓴ ꓬꓳ-ꓦ ꓠꓬ ꓕꓱ ꓕꓲ ꓝꓲꓸ ꓟ ꓔꓯ ꓬꓲ ꓪꓽ ꓟꓰ ꓡꓰ ꓗꓷ ꓟꓽ ꓓ꓿ ꓮꓸ ꓫꓵ ꓑꓶꓸ ꓓꓴ ꓥ ꓡ ꓬꓲ ꓪꓽ ꓙꓱ ꓔꓬ ꓟ ꓢꓲ ꓒꓽ ꓬꓰ-ꓢꓴ ꓬꓲ ꓪꓽ ꓙꓱ ꓔꓬ ꓟ ꓟꓸ ꓒ ꓬꓲ ꓪꓽ ꓕꓲ ꓠꓬꓲ ꓕꓲ ꓠꓬꓲ ꓖꓼ ꓛꓲ ꓝꓪꓸ ꓓꓻˍ ꓟ ꓬꓰ-ꓢꓴ ꓠꓬ ꓕꓱ ꓗꓶꓸ ꓝꓲ ꓫꓵꓽ ꓪꓽ ꓠꓬꓲˍ ꓫꓵꓽ ꓲ-ꓡꓲ-ꓬ ꓐꓰ ꓟꓳ-ꓫꓲ ꓡꓰ ꓬꓲ ꓔꓯ ꓢꓸ ꓪ ꓕꓱ ꓡ ꓪꓸ ꓫꓵꓽ ꓬꓲ ꓪꓽ ꓟꓲꓽ ꓙꓬ ꓗꓪ ꓶꓻ ꓒꓬꓱꓽ ꓑꓶ ꓡꓰˍ ꓫꓵꓽ ꓕꓱ ꓡꓱ ꓫꓵꓽ ꓪꓽ ꓠꓬꓲˍ ꓫꓵꓽ ꓢꓲ ꓒꓽ ꓬꓰ-ꓢꓴ ꓔꓯ ꓬꓲ ꓪꓽ ꓟꓳꓻ ꓡꓰ ꓪ ꓟ ꓑꓶꓸ ꓓꓴ ꓬꓲ ꓪꓽ ꓠꓬ ꓠꓲꓹ ꓟ ꓗꓹ ꓞꓲꓼ ꓢꓲ ꓮꓽ ꓘꓶꓸ ꓕꓱ ꓡꓱ ꓐꓰ ꓠꓲꓹ ꓘꓪꓽ ꓫꓵꓻ ꓡꓰˍ ꓡꓳ꓿ ꓖꓳ ꓡꓱ ꓠꓬꓲ 2 ꓒꓲ-ꓕꓱ ꯊꓳꓼ ꓶ 1 ꓕꓱ 18 ꓝꓲꓸ ꓗꓪ ꓒꓲ-ꓕꓱ ꓡꓱ ꓐꓯ ꓔ ꓐꓯ ꓠꓬ ꓟꓴꓽ ꓗꓪ ꓗꓪ ꓐꓰ ꓬꓲ ꓫꓬꓼ ꓔꓯ ꓥꓪ ꓠꓴꓽ ꓠꓸ ꓑꓳ ꓗꓪ ꓐꓰ ꓐ ꓙꓽˍ ꓡꓳ꓿ ꓖꓳ ꓕꓯ ꓥꓪ ꓠꓴꓽ ꓠꓬ ꓬꓲ ꓐꓰ ꓔꓬ ꓡꓳ ꓐꓰ ꓠꓬꓲ ꓢꓷꓸ ꓙ ꓟꓳ ꓙ ꓔ ꓡꓳ꓿ ꓖꓳ ꓡꓱ ꓠꓬꓲ ꓣꓳ ꓒꓲ-ꓕꓱ ꓐꓳ ꓔ ꓟ ꓕꓳ ꓶ ꓔꓯ ꓡꓳꓸ ꓠꓬꓲ ꓕꓯ ꓠꓲꓹ ꓫꓸ ꓟꓵ ꓫꓸ ꓣꓳ ꓔꓯ ꓮ ꓡꓲ ꓐꓰ ꓘꓳ ꓗꓳꓸ ꓠꓹ ꓟ ꓢꓲ ꓒꓽ ꓬꓰ-ꓢꓴ ꓠꓬ ꓬꓲ ꓑꓰꓺ ꓚꓬꓹ ꓟ ꓕꓱ ꓡꓱ ꓫꓵꓽ ꓣꓳ ꓔꓯ ꓐꓯ ꓟꓴ ꓖꓶ ꓔ ꓡꓳ꓿ ꓕꓲ ꓚꓱꓹ ꓐꓯ ꓥꓳ ꓐꓯ ꓠꓬ ꓣꓳ ꓠꓲꓹ ꓫꓸ ꓟꓵ ꓫꓸ ꓓꓴ ꓔꓳꓹ ꓜꓳꓽ ꓟ ꓦꓬꓼ ꓠꓬꓲ ꓗꓪ ꓣꓳ ꓥꓳ ꓡꓳꓸ ꓓꓴ ꓒꓲꓼ ꓬꓰ ꓟ ꓦꓬꓼ ꓠꓬꓲ ꓔꓳꓹ ꓜꓳꓽ ꓡꓰ ꓗꓪ ꓣꓳ ꓠꓯ ꓞꓲ ꓟ ꓦꓬꓼ ꓠꓬꓲ ꓗꓪ ꓘꓳ ꓗꓳꓸ ꓬꓰ ꓟ ꓦꓬꓼ ꓠꓬꓲ ꓗꓪ ꓢꓲ ꓒꓽ ꓬꓰ-ꓢꓴ ꓣꓳ ꓔꓯ ꓬꓰ ꓖꓶ ꓡ ꓟ ꓢꓲ ꓒꓽ ꓬꓰ-ꓢꓴ ꓔꓯ ꓣꓳ ꓙꓵꓻ ꓡꓰ ꓟ ꓕꓲ ꓑꓹ ꓤ ꓖꓳ ꓕꓲ ꓔꓳꓸ ꓟ ꓔꓯ ꓓꓵꓽ ꓤ ꓟꓶ ꓐꓰ ꓐꓯ ꓟ ꓥ ꓡꓳ꓿ ꓒꓲ-ꓕꓱ ꓔꓯ ꓣꓳ ꓡꓳꓸ ꓠꓬꓲ ꓥ ꓟꓲ ꓬꓲ ꓠꓬ ꓫꓸ ꓙꓵ ꓟꓶꓽ ꓙꓰ ꓓꓴ ꓮꓽ ꓟꓬꓹ ꓔꓳ ꓜꓳꓽ ꓗꓳꓸ ꓡ ꓢꓴ ꓕꓲ ꓣꓳ ꓥ ꓡꓳ꓿ ꓬꓲ ꓐꓳ ꓔ ꓟ ꓕꓳ ꓶ ꓗꓪ ꓥ ꓟꓲ ꓠꓲꓹ ꓫꓸ ꓟꓬ ꓫꓸ ꓓꓴ ꓔꓯ ꓮ ꓡꓲ ꓐꓰ ꓜꓲꓽ ꓠꓯꓹ ꓟ ꓠꓲꓹ ꓫꓸ ꓟꓬ ꓫꓸ ꓓꓴ ꓔꓳꓹ ꓜꓳꓽ ꓡ ꓕꓯ ꓕꓽ ꓓꓵꓽ ꓙꓽ ꓮ ꓠꓹ ꓟ ꓣꓳ ꓔꓯ ꓫꓬꓼ ꓖꓶ ꓔ ꓡꓳ꓿ ꓬꓲ ꓚꓲ ꓛꓬ ꓥ ꓟꓲ ꓡꓯꓼ ꓐꓳ ꓔꓶꓸ ꓣꓳ ꓕꓯꓽ ꓢꓲ ꓗꓪ ꓟꓸ ꓡꓲꓽ ꓟꓰ ꓔꓳꓸ ꓔꓳꓸ ꓫꓵ ꓕꓯꓼ ꓫꓵꓽ ꓗꓷ ꓟ ꓟꓶ ꓡꓰ ꓡꓳ꓿ ꓬꓲ ꓠꓬ ꓫꓸ ꓙꓵ ꓟꓶꓽ ꓙꓬ ꓟ ꓗꓪ ꓐꓰ ꓪꓴ-ꓢ ꓟꓬꓱ ꓓꓳꓽ ꓓꓴ ꓠꓹ ꓟ ꓬꓰ ꓗꓷꓳ꓿ ꓕꓲ ꓚꓱꓹ ꓐꓯ ꓥꓳ ꓐꓯ ꓠꓬ ꓒꓲ-ꓕꓱ ꓬꓲ ꓤꓶꓻ ꓗꓪ ꓬꓲ ꓠꓲꓹ ꓫꓸ ꓟꓬ ꓫꓸ ꓟ ꓦꓬꓼ ꓠꓬꓲ ꓗꓪ ꓢꓲ ꓒꓽ ꓬꓰ-ꓢꓴ ꓬꓲ ꓪꓽ ꓟꓲꓽ ꓙꓬ ꓗꓪ ꓶꓻ ꓒꓬꓱꓽ ꓑꓶ ꓟꓸ ꓖꓶ ꓟ ꓔꓯ ꓬꓲ ꓓꓵꓽ ꓙꓽ ꓟꓶˍ ꓡꓳ꓿ ꓖꓳ ꓕꓲ ꓔꓳꓸ ꓖꓳ ꓕꓲ ꓝꓲꓸ ꓟ ꓔꓯ ꓬꓲ ꓠꓲꓹ ꓟ ꓠꓯꓸ ꓗꓪ ꓗꓶꓸ ꓔ ꓢꓲ ꓠꓬꓲ ꓢꓲ ꓒꓽ ꓬꓰ-ꓢꓴ ꓠꓬ ꓚꓱꓹ ꓚꓱꓹ ꓥ ꓡꓳ꓿ ꓥꓪ ꓔꓯ ꓟꓽ ꓗꓶꓸ ꓐꓯ ꓟ ꓗꓳ ꓗꓳꓸ ꓬꓰ ꓫꓵꓽ ꓕꓲ ꓣꓳ ꓥ ꓡꓳ꓿ ꓬꓲꓼ ꓤ ꓠꓬꓲ ꓤ ꓐꓴ ꓠꓬꓲꓸ ꓠꓬꓲ ꓠꓴ ꓐꓰ ꓥꓪ ꓮꓽ ꓠꓱ ꓗꓳꓸ ꓡ ꓟ ꓦꓬꓼ ꓠꓬꓲ ꓗꓪ ꓪꓴ-ꓢ ꓠꓬ ꓣꓳ ꓔꓯ ꓬꓲꓼ ꓤ ꓗꓳꓸ ꓔ ꓤ ꓗꓳꓸ ꓣꓳ ꓔꓯ ꓫꓱꓸ ꓤ ꓗꓳꓸ ꓡ ꓥ ꓟꓲ ꓣꓳ ꓠꓬ ꓕꓲ ꓗ ꓕꓲ ꓧꓪ ꓟꓲꓽ ꓡꓰ ꓗꓪ ꓡꓳ꓿ ꓪꓴ-ꓢ ꓠꓬ ꓡꓰ ꓗꓪ ꓚꓬ ꓢꓯꓼ ꓪꓴ-ꓢ ꓠꓬ ꓥꓪ ꓔꓯ ꓟꓽ ꓬꓰ ꓙ ꓡ ꓐꓰ ꓓꓵꓽ ꓙꓽ ꓗꓴˍ ꓡꓳ꓿ ꓖꓳ ꓡꓱ ꓓꓵꓽ ꓙꓽ ꓡ ꓟ ꓦꓬꓼ ꓠꓬꓲ ꓗꓳ ꓐꓯ ꓠꓬ ꓠꓬꓲꓸ ꓠꓬꓲ ꓢꓲ ꓒꓽ ꓬꓰ-ꓢꓴ ꓠꓬ ꓬꓲ ꓪꓽ ꓟꓲꓽ ꓙꓬ ꓗꓪ ꓶꓻ ꓒꓬꓱꓽ ꓑꓶ ꓟꓸ ꓖꓶˍ ꓟ ꓡꓰ ꓐꓰ ꓣꓳ ꓔꓯ ꓑꓶ ꓟꓸ ꓖꓶ ꓗꓷ ꓟ ꓖꓳ ꓕꓲ ꓝꓲꓸ ꓟ ꓔꓯ ꓓꓵꓽ ꓙꓽ ꓠꓬꓲ ꓢꓲ ꓠꓬꓲ ꓫꓬꓼ ꓕꓱ ꓙꓰ ꓡꓯ ꓪꓴ-ꓢ ꓠꓬ ꓚꓲ ꓚꓱꓹ ꓚꓬꓹ ꓡꓳ꓿ ꓫꓸ ꓙꓵ ꓟꓶꓽ ꓙꓬ ꓟ ꓦꓬꓼ ꓠꓬꓲ ꓗꓪ ꓬꓲ ꓠꓬ ꓣꓳ ꓔꓯ ꓫꓬꓼ ꓖꓶ ꓔꓬ ꓡꓳ ꓐꓯ ꓟ ꓔꓯ ꓠꓲꓹ ꓟ ꓠꓯꓸ ꓗꓪ ꓗꓷ ꓔ ꓢꓲ ꓠꓬꓲ ꓞꓳ ꓙꓳ ꓚꓱꓹ ꓡꓯ ꓮꓽ ꓙꓵ ꓢꓲ ꓔꓯ ꓢꓸ ꓟꓳ꓿